ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱ ꓟ ꓙꓵꓽ ꓗꓪ ꓠꓬ ꓐꓳ-ꓓ ꓙꓵꓻ ꓠꓲꓹ ꓚꓱꓽ ꓔꓯ ꓟꓳꓸ ꓝꓸ ꓢꓷ ꓕꓱ ꓕꓲ ꓫꓵꓽ ꓠꓽ ꓥ ꓟꓲ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓢꓲ ꓓꓽ ꓓ ꓖꓳ-ꓔ-ꓟ ꓛꓱꓽ ꓟꓳꓻ ꓟ ꓚꓱꓽ ꓔꓯ ꓟꓳꓸ ꓣꓳ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓥ ꓟꓲ ꓝꓸ ꓢꓲ ꓠꓲ ꓖꓳ-ꓔ-ꓟ ꓔꓯ ꓛꓱꓽ ꓟꓳꓻ ꓓꓳ ꓡꓰ ꓕꓯ ꓒꓬꓱꓼ ꓡ ꓟ ꓐꓰ ꓮ ꓡꓲ ꓢꓲ ꓠꓲ ꓖꓳ-ꓔ-ꓟ ꓠꓬ ꓦ ꓕꓲ ꓒꓳꓹ ꓔꓯ ꓢꓲ ꓢꓯꓼ ꓕꓵꓼ ꓡ ꓟ ꓚꓱꓽ ꓔꓯ ꓟꓳꓸ ꓠ ꓠꓽ ꓓꓴ ꓬꓰ ꓡꓯ꓿ ꓖꓳ-ꓔ-ꓟ ꓛꓱꓽ ꓟꓳꓻ ꓓꓳ ꓗꓯꓸ ꓠꓬ ꓥꓪꓽ ꓦꓬꓼ ꓡꓳꓼˍ ꓕꓯ ꓟꓬꓱ ꓖꓶ ꓠꓹ ꓟ ꓐꓱ ꓑꓮꓲ ꓓꓽ ꓟ ꓬꓰˍ ꓡꓳ꓿ ꓖꓳ ꓡꓱ ꓑꓮꓲ ꓓꓽ ꓟ ꓬꓰˍ ꓕꓯ ꓦ ꓕꓲ ꓒꓳꓹ ꓔꓯ ꓢꓲ ꓗꓪ ꓮꓽ ꓘꓶꓸ ꓢꓯꓼ ꓕꓵꓼˍ ꓟ ꓧꓳꓽ ꓢ ꓒꓽ ꓡ ꓟ ꓒ ꓒꓴꓽ ꓖꓲ ꓒ ꓦꓲ ꓣꓳ ꓔꓯ ꓘꓴˍ ꓡꓳ꓿ ꓕꓱ ꓕꓲ ꓗꓳꓸ ꓗꓪ ꓮꓽ ꓡ ꓮꓽ ꓙꓵ ꓠꓬ ꓢꓲ ꓓꓽ ꓓ ꓖꓳ-ꓔ-ꓟ ꓔꓯ ꓪꓸ ꓔꓲꓸ ꓒ ꓟꓽ ꓥ ꓠꓬ ꓢꓲꓽ ꓫꓬ ꓢꓴ ꓗ ꓡ ꓓꓴ ꓥꓳ ꓐꓰ ꓐꓯˍ ꓐꓷ꓿ ꓖꓳ ꓡꓱ ꓥ ꓟꓲ ꓖꓳ ꓟ ꓦꓲ ꓣꓳ ꓠꓯꓸꓼ ꓗꓪ ꓟ ꓕꓲ ꓣꓳ ꓥ ꓟ ꓖꓳ-ꓓ-ꓠ ꓐꓯˍ ꓟ ꓧꓳꓽ ꓢ ꓒꓽ ꓡ ꓟ ꓒ ꓠꓬ ꓮ ꓡꓲ ꓐꓯˍ ꓥ ꓐꓯˍ ꓠꓬ ꓬꓲ ꓠꓬ ꓚꓵ ꓚꓵ ꓐꓳ-ꓓ ꓪꓴ-ꓢ ꓒꓬꓱꓼ ꓡ ꓥꓳ ꓐꓰ ꓕꓱ ꓡꓱ ꓐꓯ ꓔ ꓐꓷ꓿ ꓢꓲ ꓓꓽ ꓓ ꓖꓳ-ꓔ-ꓟ ꓠꓽ ꓠꓲ ꓪꓸ ꓔꓲꓸ ꓤ ꓠꓱ ꓥ ꓟ ꓪꓴꓸ ꓬꓰ ꓠꓲ ꓮꓸ ꓫꓬ ꓟꓲ ꓙꓽ ꓫꓸ ꓟꓽ ꓛꓲ ꓣꓱꓽ ꓬꓰˍ ꓟ ꓥ ꓔ ꓑꓳꓸ ꓒ ꓐꓲ ꓒ ꓜꓲꓼ ꓬꓲ ꓐꓹ ꓐ ꓢꓴ ꓓꓳꓹ ꓓꓽ ꓟ ꓠꓬ ꓬꓲ ꓤ ꓔꓯ ꓕꓱ ꓡꓱ ꓛꓬ ꓐꓷ꓿ ꓖꓳ ꓟ ꓡꓰ ꓟꓽ ꓞꓲ ꓫꓸ ꓓꓴ ꓟꓶꓽ ꓓꓴ ꓟꓽ ꓙꓳ ꓡꓰ ꓠ ꓗꓹ ꓛꓲ ꓗꓹ ꓓꓴ ꓔꓯꓸ ꓓꓰꓽ ꓢꓲ ꓠꓲ ꓬꓲ ꓤ ꓔꓯ ꓟꓸ ꓔ ꓐꓷ꓿ ꓖꓳ ꓟ ꓡꓰ ꓐꓰ ꓕꓲ ꓡꓰ ꓬꓲ ꓐꓹ ꓐ ꓠꓬ ꓟꓴꓽ ꓘꓳꓼ ꓒꓳꓹ ꓡ ꓟ ꓔꓯ ꓛꓳꓽ ꓢꓲ ꓠꓲ ꓪꓸ ꓔꓲꓸ ꓐꓱ ꓢ ꓐꓱ ꓕꓱ ꓡꓱ ꓬꓰ ꓔ ꓟ ꓙꓳ ꓐꓷ꓿ ꓬꓲ ꓐꓹ ꓐ ꓢꓴ ꓓꓳꓹ ꓓꓽ ꓟ ꓠꓬ ꓬꓲ ꓤ ꓢꓲ ꓓꓽ ꓓ ꓖꓳ-ꓔ-ꓟ ꓔꓯ ꓪꓸ ꓔꓲꓸ ꓓꓽ ꓟ ꓒꓬꓱꓼ ꓡ ꓠꓹ ꓟ ꓠꓲꓹ ꓫꓵˍ ꓡꓳ꓿ ꓖꓳ ꓟ ꓪꓴꓸ ꓠꓬꓲ ꓠꓲ ꓬꓲ ꓤ ꓔꓯ ꓦ ꓕꓲ ꓒꓳꓹ ꓔꓯ ꓢꓲ ꓟꓸ ꓖꓶˍ ꓟ ꓟꓽ ꓬꓰ꓿ ꓖꓳ ꓟ ꓡꓰ ꓟꓽ ꓞꓲ ꓠꓻ ꓓꓴ ꓒꓬꓽ ꓓꓴˍ ꓐꓰ ꓞꓳ ꓤ ꓫꓵꓻˍ ꓟ ꓚꓱꓽ ꓔꓯ ꓥ ꓟꓲ ꓠꓲꓹ ꓫꓸ ꓟꓲ ꓫꓸ ꓓꓴ ꓚꓱꓽ ꓔꓯ ꓥ ꓟꓲ ꓬꓲ ꓤ ꓢꓲ ꓓꓽ ꓓ ꓖꓳ-ꓔ-ꓟ ꓔꓯ ꓟꓽ ꓟꓳꓻ ꓠ ꓕꓱ ꓡꓱ ꓬꓰˍ ꓡꓳ꓿ ꓢꓲ ꓓꓽ ꓓ ꓖꓳ-ꓔ-ꓟ ꓠꓬ ꓬꓲ ꓟꓹ ꓟ ꓠꓬꓲ ꓟ ꓥ ꓟ ꓟ-ꓦ-ꓑ-ꓙ-ꓑ-ꓔꓲ ꓡꓯꓼ ꓒꓯꓹ ꓗꓪ ꓪꓴꓽ ꓡꓳ꓿ ꓬꓲ ꓞꓲꓼ 16 ꓘꓳꓼ ꓡꓳˍ ꓕꓯ ꓬꓲ ꓔꓯ ꓠꓬ ꓬꓲ ꓪꓽ ꓕꓲ ꓫꓵꓽ ꓕꓲ ꓪꓳꓼ ꓗꓪ ꓟ ꓤ ꓟꓶ ꓤ ꓕꓲ ꓣꓳˍ ꓐꓰ ꓬꓲ ꓔꓯ ꓦꓲ ꓕꓴꓽ ꓗꓪ ꓕꓴꓽ ꓖꓴˍ ꓡꓳ꓿ ꓡꓯꓼ ꓒꓯꓹ ꓝꓸ ꓖꓶˍ ꓡꓳ꓿ ꓕꓱ ꓟ ꓤ ꓟꓶ ꓟꓲ ꓠꓬ ꓬ-ꓢꓳ-ꓓ-ꓣ ꓥ ꓡꓳ꓿ ꓬ-ꓢꓳ-ꓓ-ꓣ ꓠꓬ ꓣ-ꓧꓳ-ꓡ ꓔꓯ ꓛꓱꓽ ꓟꓳˍ ꓡꓳ꓿ ꓖꓳ-ꓔ-ꓟ 29 ꓘꓳꓼ ꓡꓳ ꓡ ꓕꓯ ꓗ-ꓑꓲ-ꓡ-ꓪ-ꓢꓴ-ꓔꓴ ꓐꓯˍ ꓟ ꓡꓳ ꓒꓱ ꓓꓽ ꓪꓸ ꓔꓲꓸ ꓕꓲ ꓣꓳˍ ꓡꓰ ꓐꓰ ꓬꓲ ꓠꓬ ꓔꓬ ꓗꓷꓳ꓿ ꓬꓲ ꓐꓹ ꓐ ꓠꓬ ꓬꓲ ꓤ ꓔꓯ ꓮꓸ ꓫꓵ ꓥ ꓟꓲ ꓙꓬꓽ ꓫꓸ ꓟꓽ ꓛꓲ ꓗꓸ ꓗꓸ ꓛꓲ ꓛꓲ ꓐꓰ ꓔꓬ ꓝꓸ ꓥ ꓟꓲ ꓬꓲ ꓠꓲꓹ ꓟ ꓘꓴꓽ ꓗꓪ ꓠꓬ ꓟꓲ ꓠꓯ ꓒꓴ ꓫꓵ ꓔꓯ ꓟꓽ ꓠꓲꓹ ꓫꓵ꓿ ꓕꓱ ꓟ ꓠꓬ ꓟꓽ ꓣꓳ ꓚꓲˍ ꓐꓰ ꓬꓲ ꓠꓲꓹ ꓟ ꓘꓴꓽ ꓗꓪ ꓕꓱ ꓡꓰ ꓓꓵꓽ ꓙꓽ ꓡꓳ꓿ ꓕꓲ ꓠꓬꓲ ꓙꓳˍ ꓕꓯ ꓖꓳ-ꓔ-ꓟ ꓠꓬ ꓬꓲ ꓐꓹ ꓐ ꓟꓽ ꓢꓷꓸ ꓡꓰ ꓠ ꓬꓲ ꓚꓳ ꓒꓯꓹ ꓐꓴˍ ꓐꓰ ꓙ ꓫꓱꓽ ꓡ ꓡꓳ꓿ ꓖꓳ ꓕꓯ ꓬꓲ ꓠꓬ ꓞꓳ ꓟꓳꓽ ꓞꓳ ꓔꓲ ꓬꓲ ꓓꓰꓽ ꓝꓲꓸ ꓡꓰ ꓘꓴꓸ ꓘꓴˍ ꓐꓰ ꓠꓲ ꓙ ꓫꓱꓽ ꓔꓬ ꓟ ꓕꓲ ꓣꓳ ꓔꓯ ꓟꓳꓻˍ ꓠꓬ ꓮ ꓕꓱ ꓟ ꓠꓽ ꓮ ꓡꓲ ꓫꓵꓽ ꓞꓳ ꓤ ꓥꓯ ꓐꓰ ꓠ ꓠꓬꓲˍ ꓕꓯ ꓬꓲ ꓮꓸ ꓟꓴꓽ ꓖꓼ ꓡꓰ ꓖꓼ ꓢꓴ ꓛꓬ ꓠ ꓠꓬ ꓬꓲ ꓔꓯ ꓡꓰ ꓐꓯ ꓖꓶˍ ꓥ ꓐꓯ꓿ ꓞꓳ ꓤ ꓐꓯˍ ꓟ ꓠꓬ ꓕꓲ ꓠꓬꓲ ꓙꓳˍ ꓕꓯ ꓕꓱ ꓡꓰ ꓗꓷ ꓡ ꓓꓴ ꓥꓳ꓿ ꓛꓱꓽ ꓟꓳꓻ ꓡ ꓪꓴꓽ ꓡ ꓬꓲ ꓟꓶꓽ ꓗꓪ ꓠꓬ ꓕꓱ ꓡꓰ ꓞꓳ ꓟꓳꓽ ꓕꓲ ꓝꓲꓸ ꓡꓰ ꓘꓴꓸ ꓘꓴˍ ꓐꓰ ꓠꓲ ꓕꓱ ꓡꓰ ꓗ ꓡ ꓢꓲ ꓠꓬꓲ ꓬꓲ ꓟꓶꓽ ꓗꓪ ꓠꓬ ꓫꓵꓻ ꓡ ꓓꓴ ꓥꓳ ꓐꓰ ꓕꓱ ꓡꓰ ꓟꓸ ꓖꓶˍ ꓡꓳ꓿ ꓠꓻ ꓓꓴ ꓒꓬꓱꓽ ꓓꓴ ꓔꓳꓹ ꓜꓳꓽ ꓔꓬ ꓢꓴ ꓕꓲ ꓣꓳ ꓔꓯ ꓟꓳꓻ ꓕꓲ ꓥ ꓟꓲ ꓬꓲ ꓠꓬ ꓮ ꓡꓲꓳ꓿ ꓖꓳ ꓟ ꓡꓰ ꓟꓽ ꓞꓲ ꓫꓵꓻˍ ꓟ ꓞꓳ ꓟꓳꓻ ꓔꓯ ꓚꓱꓸ ꓡ ꓕꓲ ꓥ ꓟꓲ ꓬꓲ ꓠꓬ ꓮꓽ ꓘꓶꓸ ꓮ ꓡꓲꓳ꓿ ꓖꓳ ꓟ ꓠꓬ ꓬꓲ ꓕꓲ ꓞꓲꓼ ꓔꓯ ꓮ ꓡꓲ ꓓꓴ ꓓꓽ ꓟ ꓗꓷ ꓡꓰ ꓢꓲ ꓠꓲ ꓒꓳꓹ ꓡꓰ ꓡ ꓟ ꓕꓱ ꓡꓰ ꓗꓷ ꓡ ꓓꓴ ꓟ ꓥ ꓪ꓿ ꓖꓳ ꓡꓱ ꓢꓲ ꓠꓬꓲ ꓬꓲ ꓠꓬ ꓪꓸ ꓔꓲ ꓐꓱ ꓗꓪ ꓐꓰ ꓓꓳ ꓡ ꓢꓲ ꓠꓬꓲ ꓤ ꓚꓲꓸ ꓚꓲꓸ ꓔ ꓟ ꓪꓽ ꓘꓴˍ ꓟ ꓦ ꓕꓲ ꓒꓳꓹ ꓔꓯ ꓢꓲ ꓢꓯꓼ ꓕꓵꓼˍ ꓟ ꓕꓱ ꓡꓱ ꓫꓵꓽ ꓔꓯ ꓬꓲ ꓪꓴꓸ ꓔꓴˍ ꓡꓳ꓿ ꓕꓱ ꓡꓱ ꓬꓲ ꓟꓳꓻ ꓗꓷ ꓟ ꓠꓻ ꓓꓴ ꓒꓬꓱꓽ ꓓꓴ ꓔꓳꓹ ꓜꓳꓽ ꓔꓬ ꓟ ꓫꓸ ꓙꓵ ꓟꓶꓽ ꓙꓰ ꓓꓴ ꓔꓳꓹ ꓜꓳꓽ ꓔꓬ ꓟ ꓫꓵꓻˍ ꓟ ꓚꓱꓹ ꓔꓯ ꓬꓲ ꓟꓳꓻ ꓠꓬ ꓬꓲ ꓒꓳꓹ ꓡꓰ ꓡ ꓟ ꓗꓷ ꓡꓰꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟꓸ ꓕꓲ ꓫꓵꓽ ꓠꓽ ꓗꓪ ꓝꓸ ꓢꓷꓸ ꓠ ꓠꓽ ꓓꓴ ꓬꓰ ꓡꓯ꓿